ᖃᖓᐅᑎᓪᓗᒍ ᐊᐅᓪᓚᓚᐅᖅᓯᒪᕕᓯ ᐊᒻᒪ ᖃᓄᖅ ᐸᕐᓇᒃᓯᒪᑎᒋᓚᐅᖅᓯᒪᕕᓯ? February 25 ᐊᐅᓪᓚᓚᐅᖅᓯᒪᔪᒍᑦ. ᑐᒃᑐᓕᐊᕈᒪᓗᐊᒧᑦ ᐸᕐᓇᒃᓯᒪᒻᒪᕆᓚᐅᙱᑦᑐᒍᑦ ᐅᓪᓛᒃᑯᑦ 8-ᒥᙶᓕᖅᑎᓪᓗᒍ ᒪᔪᖅᑐᓕᖕᒧᑦ ᐊᐅᓪᓚᓚᐅᖅᓯᒪᔪᒍᑦ. ᐅᓪᓗᒃᑯᑦ ᑕᐃᑯᙵᕋᓐᓄᒃ ᑐᒃᑐᓯᐅᓕᓚᐅᖅᓯᒪᔪᒍᑦ ᐃᑲᕐᕌᖏᖅᑲᐃ 3-ᓂᒃ. ᑕᑉᐱᑲᙵᑦ T20-ᒃᑲᓐᓄᒃ ᐸᕐᓇᑦᑎᐊᕋᓐᓄᒃ ᑕᒪᐅᙳᐊᓯᒋᐊᖅᖢᓄᒃ. ᐃᖏᕐᕋᓯᒐᓐᓄᒃ February 26 ᑕᒪᐅᙳᐊᓯᒋᐊᖅᐳᒍᑦ ᐅᓐᓄᒃᓴᒃᑯᑦ. ᐱᖓᓱᓂᒃ ᐃᒡᓕᓂᖅᑕᖃᓚᐅᖅᓯᒪᖕᒪᑦ, ᐊᑐᓚᐅᖅᑕᕗᑦ ᑕᐅᕙᐅᓪᓚᖅᐳᖅ, ᑕᒪᐅᓈᖓᓪᓚᖅᐳᖅ ᐊᒻᒪ ᑕᐅᓄᖓ. ᑖᒃᑯᐊ ᕿᑎᐊᒎᓯᒋᐊᓚᐅᖅᑐᒍᑦ short-ᑲᖅᑲᕐᓂᐊᕋᓐᓄᒃ, ᕿᓚᒻᒥᐅᓂᐊᕋᓐᓄᒃ. ᓄᓇᒧᐊᕋᓐᓄᒃ ᐊᒻᒪ ᓄᖅᑲᒃᑲᓐᓂᕆᓪᓗᓂ ᐃᒡᓕᓂᖅᑕᖃᒃᑲᓐᓂᕐᒪᑦ ᑕᒪᐅᓇ. ᑕᐅᕗᙵᐅᖓᒻᒪᑎᒃ, ᑕᒃᐸᐅᙵᐅᖓᙶᕐᒪᑎᒃ ᐊᒻᒪ ᑕᐅᓄᖓ ᑐᑭᓕᐊᒃᑲᓐᓂᙶᖅᖢᓄᒃ ᐃᖏᕐᕋᓯᒃᑲᓐᓂᑐᐃᓐᓇᖅᖢᓄᒃ ᐃᒡᓕᓂᒃᑰᕈᓐᓃᖅᖢᓄᒃ. 8, 9 hours-ᐸᓗᖃᐃ ᐃᖏᕐᕋᓕᖅᖢᓄᒃ. ᑖᖅᓯᕈᔪᒃᖢᓂᓗ ᑕᒫᓂ 8, 9 ᐅᓐᓄᒃᑯᑦ. ᐅᓐᓄᐊᖑᓗᐊᓕᕐᒪᑦ ᑕᖕᒫᕈᒪᓪᓗᓂ ᐅᖃᖅᖢᓂ ᐊᖏᕐᓗᒍ ᑕᒫᓂ ᓄᓇᒥᐊᕐᒥ ᑕᖕᒫᖅᖢᓄᒃ ᐃᒡᓗᓕᔪᓐᓇᙱᖦᖢᓄᒡᓗ. ᐅᖅᑯᐊᓕᐅᑐᐃᓐᓇᓚᐅᖅᓯᒪᔪᒍᑦ ᑕᒪᐅᓇ ᑭᑉᐹᕆᒃᑐᒥᐊᕈᓗᖕᒥ ᐊᐳᒻᒥ ᓴᓇᓪᓗᓄᒃ ᑕᒪᐅᙵᖅᖢᒍ ᐊᒻᒪ ᑕᒪᐅᙵ ᐅᖅᑯᐊᖑᓂᕐᒨᖅᖢᒍ. ᐅᓕᕈᓗᖕᒥᓪᓗ blue ᑕᐃᒃᑯᐊ ᐃᓴᔭᙱᑦᑐᕈᓗᐃᑦ ᖄᖃᑐᐃᓐᓇᖅᖢᓄᒃ. ᐅᓪᓛᙳᕐᒥᖕᒪᑦ ᐳᔫᖅᑐᒻᒪᕆᐊᓘᒋᓪᓗᓂ ᐃᒡᓕᓂᖅᐳᓪᓗ ᑕᑯᒃᓴᐅᙱᒃᑲᓴᓕᖅᖢᓂ ᐅᑎᕆᐊᒃᓴᕐᓗ, ᐅᑎᕋᓱᒡᕕᒋᓚᐅᖅᑕᕗᑦ ᓇᓗᓕᖅᖢᑎᒍ ᓇᒦᒻᒪᖔᑦ. ᓱᐴᔫᖃᓚᐅᕋᓐᓄᒃ ᑭᑉᐹᕆᒃᑐᑯᓗᖕᒥ. ᐊᒥᖃᖅᖢᓄᒃ ᑐᒃᑐᖕᒥ ᐊᒻᒪ ᓇᓄᖅ. ᓱᐴᔫᖅ ᐊᔪᕐᒪᑦ ᓴᕕᖃᕋᓐᓄᒃ ᑐᒃᑑᑉ ᐊᒥᖓᓂ ᐱᓚᒃᖢᑎᒍ ᓱᐴᔫᕋᓛᑯᓗᒃ ᑭᑉᐹᕆᒃᑐᖅ ᑕᒡᕗᖓ ᐃᓕᓪᓗᑎᒍ ᓱᐴᔫᖅᓯᐅᑎᒥ ᑯᕝᕕᕆᓪᓗᑎᒍ ᐃᑭᑎᓪᓗᑎᒍ ᑐᖅᖢᐊᓕᒃᐳᖅ ᖄᖓᓇᐅᑐᐃᓐᓇᖅᖢᒍ ᑕᐃᒪᓐᓇ ᑭᓯᐊᓂ ᑏᑐᐃᓐᓇᖃᑦᑕᓚᐅᖅᑐᒍᑦ. ᑕᐃᒪᓐᓇᐅᓚᐅᖅᖢᓄᒃ ᐊᒻᒪ ᐃᖏᕐᕋᓯᒋᓪᓗᓄᒃ ᐅᖅᓱᐃᙱᖦᖢᑕ ᓱᕋᐅᔾᔨᓚᐅᖅᓯᒪᒐᓐᓄᒃ ᑎᕆᒃᓯᐅᔾᔮᖅᖢᑕ. ᑕᕝᕙᓂ ᓱᕋᐅᔾᔨᕝᕕᑦᑎᓐᓂ ᖃᒧᑏᒃ ᓇᖏᖅᓯᑎᒃᖢᑎᒍ blue ᐅᓕᕈᓗᒃ ᑐᖑᔪᖅᑐᖅ ᑕᒪᐅᖓ ᕿᓚᒃᓱᓪᓚᖅᐸᕗᑦ ᐊᒻᒪ ᐅᓕᒃᑲᓐᓂᖅ blue ᒪᕐᕉᖕᓂᒃ ᓇᒃᓴᓚᐅᕋᑦᑕ ᓄᑖᕐᒥᓪᓗ ᓄᑕᐅᙱᑦᑐᒥᓪᓗ. ᑕᒪᐅᙵᖅᖢᒍ ᓴᕕᒃᑯᕕᒃ ᓇᖏᖅᓯᑎᓪᓗᒍ ᐅᖅᑯᐊᕆᓪᓗᑎᒍ ᓇᓄᖅ ᑕᒪᐅᖓᑦᑕᐃᓐᓇᖅ ᐃᓕᓪᓗᑎᒍ ᕿᐱᒃᓯᒪᓪᓗᓄᒃ ᐅᑕᖅᑮᓕᓚᐅᖅᓯᒪᔪᒍᑦ. ᑕᐃᑲᓃᓚᐅᖅᓯᒪᔪᒍᑦ ᓱᕋᐅᔾᔨᕝᕕᑦᑎᓐᓂ ᐃᒻᒪᖄ 6 days ᓂᕆᙲᓐᓇᖅᖢᓄᒃ. ᑕᐃᑲᓂᓗ ᖃᒧᑎᒥ ᓯᓂᒃᐸᒃᖢᓄᒃ. ᐸᖅᓴᖅᑕᐅᙱᓐᓇᓱᒋᓕᖅᖢᓄᒃ ᐃᒡᓕᓂᖅᐳᑦ ᐊᑐᓯᓚᐅᖅᓯᒪᔪᒍᑦ ᒪᔪᖅᑐᓕᖕᒧᑦ ᐱᓱᓯᒋᐊᖅᖢᓄᒃ. ᑕᐃᑲᙵᑦ ᐱᓱᓯᒐᓐᓄᒃ ᐃᑲᕐᕌᖓᓂ 6 and a half hours ᐱᓱᓚᐅᖅᓯᒪᔪᒍᑦ. ᐃᒻᒪᖄ 20 steps-ᖃᕌᖓᓐᓄᒃ ᓄᖅᑲᖅᐸᒃᖢᓄᒃ, ᑕᖃᐃᖅᓯᖅᐸᒃᖢᓄᒃ. ᐅᖅᓱᐃᓚᐅᖅᓯᒪᙱᓐᓇᓐᓄᒃ ᓱᐴᔫᖅᓯᐅᑎ ᓄᖑᓕᕐᒪᑦ ᓯᑭᑑᖅᓯᐅᑎᒥ ᐃᒻᒥᓚᐅᖅᓯᒪᔭᕗᑦ ᑕᑕᑦᑎᐊᖅᖢᒍ. ᐊᒻᒪ ᐃᓚᖄᕐᔪᒃᖢᓂ ᓱᐴᔫᖅᓯᐅᑎᒥ ᒥᑭᑦᑐᓪᓚᑯᓘᓕᖅᖢᓂ. ᑖᓐᓇᓗ ᑐᒃᑑᑉ ᐊᒥᖓ ᐃᓗᐃᑦᑑᑦᑎᐊᓚᐅᖅᓯᒪᖕᒪᑦ ᒥᒃᖠᔪᒻᒪᕆᑯᓘᓚᐅᖅᓯᒪᔪᖅ ᐱᓚᒃᐸᒃᖢᑎᒍ ᐃᑭᑎᑉᐸᒃᖢᑎᒍ ᑕᐃᒪᓐᓇ ᑭᓯᐊᓂ. ᖁᕿᐅᓯᔭᐃᓐᓇᐅᔭᓚᐅᖅᓯᒪᒐᓐᓄᒃ ᐱᓱᓯᒑᖓᓐᓄᒃ ᑕᒃᐸᐅᖓ ᓂᕆᓂᐊᕋᓐᓄᒃ ᑭᓱᑐᐃᓐᓇᕐᒥᒃ ᑕᑯᒍᓐᓄᒃ. ᑕᒃᐹᓃᓕᖅᖢᑕ ᖁᕿᐅᓯᔭᕈᓐᓃᖅᖢᓄᒃ ᐱᓱᑐᐃᓐᓇᓚᐅᖅᓯᒪᒐᓐᓄᒃ. ᐱᓱᒡᒐᖅᖢᓄᒃ ᓲᖃᐃᒻᒪ ᐱᖃᑎᒐᓗ ᐃᓯᒐᖏᑦ ᑕᒪᐅᓇ ᖁᐊᖅᖢᑎᒃ, ᖁᐊᑦᑎᐊᖅᖢᑎᒃ, ᐱᓱᒡᒐᖅᖢᓂᓗ ᐅᓪᓚᒍᓐᓇᙱᖦᖢᓂᓗ, ᐅᕙᖓᓗ ᕿᕿᕐᓚᒃᖢᖓ ᑕᒪᐅᓇᓂᐅᒃᑯᑦ. ᓲᖃᐃᒻᒪ ᓄᑲᖅᖠᐅᒐᒪ ᑳᒃᖢᓄᒡᓗ ᓄᖅᑲᖅᓴᕋᐃᓐᓂᖅᓴᐅᓪᓗᖓ ᑕᐃᓐᓇ ᐅᕙᓐᓂᒃ ᐅᑕᖅᑭᕙᒃᖢᓂ. ᑕᒃᐹᓃᓕᖅᖢᑕ ᖃᓄᑭᐊᖏᓐᓇᖅ ᖃᓂᑎᒋᔪᒥᒃ ᐃᒥᓐᓇᖃᐃ ᐊᕿᒡᒋᖅᓯᐊᓚᐅᖅᓯᒪᔪᒍᑦ. ᐅᓪᓚᒍᓐᓇᙱᖦᖢᓄᒡᓗ, ᖁᕿᐅᓯᔭᙱᖦᖢᓄᒃ. ᑕᐃᒪᑐᐊᑦᑎᐊᖅ ᐊᕿᒡᒋᖅ ᑕᑯᓚᐅᖅᓯᒪᔭᕗᑦ ᖁᕿᐅᓯᔭᙱᖦᖢᓄᒃ. ᑳᒃᑲᓗᐊᖅᖢᓄᒃ ᑕᒪᒃᑯᐊᓗ ᐅᔭᕋᐃᑦ ᐊᒃᓱᐊᓗᒃ ᕿᖁᑎᓯᒪᓪᓗᑎᒃ, ᐲᒐᒃᓴᐅᙱᓪᓗᑎᒃ, ᒪᓕᑐᐃᓐᓇᓚᐅᖅᓯᒪᔭᕗᑦ. ᐊᕿᓯᒑᖓᓐᓄᑦ ᐲᒐᒃᓴᐅᙱᒃᑳᖓᑕ ᐊᒃᓱᕈᑦᑎᐊᖅᖢᓄᒃ, ᐅᕝᕙ ᕿᕿᓯᒪᕐᓚᒃᑲᓗᐊᖅᖢᓄᒃ, ᐲᖅᓯᒑᖓᓐᓄᑦ ᒥᓗᕆᐊᒡᒐᖅᖢᓄᒡᓗ ᐊᕿᒡᒋᓚᐅᖅᓯᒪᙱᑦᑐᒍᑦ. ᐊᒻᒪ ᐅᓐᓄᐊᕌᓘᓕᖅᑎᓪᓗᒍ ᓯᓚᑦᑎᐊᕙᓪᓛᓘᓚᐅᖅᓯᒪᒻᒪᑦ. ᐱᓱᓚᐅᖅᓯᒪᒐᓐᓄᒃ ᑕᒃᐸᐅᖓ ᑖᒃᑯᐊ ᖃᒧᑏᑦ, ᓇᐳᖏᑦ, ᓴᕕᖕᒧᑦ, ᐅᓚᒻᒫᓪᓗᑎᒍᑦ, ᐅᓄᖅᓯᑎᓪᓗᑎᒍᑦ, ᑕᒃᐸᐅᖓ ᖁᑦᑎᓛᑦᑎᐊᕐᒨᖅᖢᓄᒃ, ᐅᖅᓱᕐᒥᒃ ᑯᕝᕕᕆᓪᓗᑎᒍᑦ, ᐃᑯᐊᓚᑎᕕᒡᔪᐊᓚᐅᖅᓯᒪᔭᕗᑦ, ᑎᒻᒥᓲᕐᒥᒃ ᓱᓕ ᓴᖅᑭᑦᑐᖃᓚᐅᖅᓯᒪᙱᖦᖢᓂ, ᑐᓵᖏᓐᓇᕋᓱᒃᐸᒃᖢᓄᒃ ᓴᖅᑭᓚᐅᖅᓯᒪᙱᓐᓇᖅᖢᓂ, ᑖᑦᑎᐊᖅᑎᓪᓗᒍ ᓴᖅᑭᒍᒥᓇᖅᓯᕕᒡᔪᐊᖅᖢᓂ, ᐅᑕᖅᑭᕕᒡᔪᐊᓚᐅᖅᓯᒪᒻᒥ. 1 week ᐱᓇᓱᐊᕈᓯᐅᓕᖅᑎᓪᓗᒍ ᐃᒥᓐᓇ ᓴᐱᓕᓚᐅᖅᓯᒪᔪᒍᑦ. ᐃᒥᓐᓇ ᓴᐱᓕᑦᑎᐊᖅᖢᓄᒃ ᓇᓂᔭᐅᔾᔮᕈᓐᓃᖅᑐᒍᑦ ᖃᐅᔨᒪᑦᑎᐊᓕᖅᖢᒍ. ᐅᕙᖓᓕ that week ᓇᓂᔭᐅᙱᓐᓇᖅᖢᓄᒃ ᑳᓗᐊᒧᓪᓗ ᓄᑭᖃᑦᑎᐊᕈᓐᓃᖅᖢᓄᒃ ᐅᖃᐅᑎᖃᑦᑕᓚᐅᖅᑕᕋ ᐃᖕᒥᓃᕈᒪᓪᓗᖓ. ᐅᕙᓐᓄᑦ ᐅᖃᖃᑦᑕᓚᐅᖅᑐᖅ, ᐃᓛ ᐅᕙᓐᓄᑦ ᐅᖃᓚᐅᖅᓯᒪᔪᖅ ᐃᒥᓐᓇ ᐃᖕᒥᓃᙱᐊᓪᓚᒋᑦ ᓇᓂᔭᐅᒍᕕᑦ ᐊᐃᑦᑖᖑᓪᓚᕐᓂᕐᒥᒃ. ᐅᖃᐅᑎᓚᐅᖅᑕᕋ ᓇᓂᔭᐅᔾᔮᕈᓐᓃᖅᑐᒍᑦ ᐊᓱᒎᕐᓕᑭᐊᖅ ᐃᖕᒥᓃᑐᐃᓐᓇᖅᖢᖓ. ᐊᖓᔪᒃᖠᐅᒻᒪᑦ ᐋᒃᑳᖅᐸᒃᖢᓂ, ᐅᑕᖅᑭᒃᑲᓐᓂᐊᕐᔪᐊᓪᓚᒌᓚᕙᒃᖢᓂ, ᓈᓚᑐᐃᓐᓇᖃᑦᑕᓚᐅᖅᑕᕋ. ᖁᕿᐅᑎᒥᒃ ᑎᒍᒥᐊᓕᕌᖓᒪ ᐅᕙᓐᓂᒃ ᑕᐅᑐᐃᓐᓇᖃᑦᑕᓚᐅᖅᓯᒪᔪᖅ. ᐃᒥᓐᓇ ᓴᒃᑯᑦᑐᓐᓇᓚᐅᙱᑖᖓ ᖃᐅᔨᒪᓗᐊᒧᑦ ᐃᖕᒥᓃᕐᓂᐊᖅᑐᖅ. ᓄᑭᖃᙱᕕᒡᔪᐊᓕᖅᖢᓄᒡᓗ. ᐅᔾᔨᕆᔭᕋ two, three steps ᐅᕐᕈᖃᑦᑕᓚᐅᖅᑐᖓ. ᑳᓗᐊᒧᑦ, ᓄᑭᖅᖠᓗᐊᒧᑦ. ᐱᖃᑎᒐ ᐅᔾᔨᕆᓚᐅᕐᒥᔭᕋ ᓂᐱᖓ ᐊᓯᔾᔨᕕᒡᔪᐊᓚᐅᖅᑐᖅ. ᓴᓗᒃᑐᑯᓘᓕᖅᖢᓂ. ᑮᓇᖓ ᐅᔾᔨᕆᓚᐅᖅᑕᕋ ᓴᓗᒃᑐᑯᓘᓕᖅᑐᖅ ᓇᒡᓕᒋᖃᑦᑕᕕᒡᔪᐊᓚᐅᕐᒥᔭᕋ. ᕿᐊᓱᙳᖃᑦᑕᕕᒡᔪᐊᓚᐅᕐᒥᔪᖓ ᑳᕕᒡᔪᐊᖅᑎᓪᓗᓄᒃ ᑐᒃᑑᑉ ᐊᒥᖓᓂᒃ ᐊᒦᔭᑦᑎᐊᖅᖢᓂᐅᒃ ᓂᕆᕙᒃᖢᓂᐅᒃ. ᐅᕙᖓ ᓂᕆᙱᓐᓇᖅᖢᖓ ᑳᓗᐊᒧᑦ. ᓇᒡᓕᒋᕕᒡᔪᐊᖃᑦᑕᓚᐅᖅᓯᒪᔭᕋ. ᑕᒡᕙᓂ ᐊᒃᓱᐊᓗᒃ ᓴᐱᕐᓇᖅᑐᖅᓯᐅᓕᖅᖢᓂ. ᐃᓚᕗᓪᓗ ᐃᖅᑲᐅᒪᓗᓕᕋᓗᐊᖅᖢᑎᒍ ᐊᔪᕐᓇᖅᓯᓪᓗᓂ. Seventh day-ᖓᓃᓕᖅᖢᓂ Sunday. Sunday-ᖑᑎᓪᓗᒍ March 7, 6-ᖑᑎᓪᓗᒍ. ᐅᓪᓛᒃᑯᑦ ᐃᖅᑯᒻᒪᕋᓐᓄᒃ ᑕᕝᕙ ᓯᕗᓪᓕᖅᐹᑦᑎᐊᕐᒥᒃ ᐊᐱᕆᓂᐊᓕᖅᑐᖅ. ᓄᑭᖃᙱᑉᐸᓗᓕᖅᖢᓄᒃ. ᐃᖅᑯᒻᒪᕌᖓᒥ ᐅᕐᕈᔭᑦᑐᖅ ᖃᐅᔨᓚᐅᖅᑕᕋ. 11-ᒧᐊᖅᑎᓪᓗᒍ ᐊᐱᕆᓚᐅᖅᓯᒪᔪᖅ. ᐃᓛ ᐅᕙᓐᓄᑦ ᐅᖃᓚᐅᖅᓯᒪᔪᖅ ᑐᒃᓯᐊᖃᑎᖃᕈᒪᓪᓗᓂ. ᐃᓚᑦᑎᓐᓂ ᐃᖅᑲᐅᒪᓗᐊᒧᑦ. ᖃᐅᔨᒪᓕᓗᐊᒧᑦ ᐃᓚᕗᑦ ᑕᑯᒃᑲᓐᓂᑦᓵᕈᓐᓃᖅᑕᕗᑦ. ᐊᖏᕐᓗᒍ ᑕᒡᕙᓂ ᐅᖅᑯᐊᑯᓗᒃᑎᓐᓂ ᑕᒫᓃᓪᓗᓂ ᐅᕙᖓ ᑕᒫᓂ ᓂᐱᖃᙱᓪᓗᓄᒎᖅ ᑐᒃᓯᐊᕌᓪᓚᒃᖢᒍ. ᐊᑯᓂᕈᓗ ᓂᐱᖃᙱᓪᓗᓄᒃ ᑐᒃᓯᐊᖅᑐᒍ. ᑐᒃᓯᐊᕌᓂᒃᑲᓐᓄᒃ ᐊᒻᒪ ᐅᖃᕆᓪᓗᓂ ᑕᒃᐸᐅᖓᒎᖅ ᐱᓱᖕᓂᐊᕋᒥᒃ. ᕿᒪᒃᖢᒍ ᑕᐃᒪ ᑕᒃᐸᐅᖓ ᐱᓱᒃᑐᖅ. ᑏᑐᓚᐅᑲᒃᖢᓂ ᑕᒃᐸᐅᖓ ᐱᓱᓯᓪᓗᓄᒃ. ᐊᒻᒪ 7-ᒧᐊᕐᒥᒻᒪᑦ ᓯᓂᖕᓂᐊᓕᖅᖢᓄᒃ ᐅᖃᕆᓪᓗᓂ ᑐᒃᓯᐊᒃᑲᓐᓂᐊᓪᓚᒃᖢ ᐃᓚᕗᑦ ᑐᒃᓯᐊᕆᐊᖅᑐᒃᓴᐅᒋᕗᑦ ᐃᖅᑲᐅᒪᓪᓗᑎᒍ. ᓇᓂᔭᐅᓂᐊᓕᓵᖅᖢᓄᒃ ᐊᕗᖔᓗᒃ ᐱᓱᓚᐅᖅᓯᒪᒐᓐᓄᒃ ᐅᖓᓯᒃᑐᐊᓗᒃ. About 6 hours. ᑕᖕᒫᕐᕕᒋᔭᕗᑦ ᖄᖏᓪᓗᐊᓚᐅᖅᓯᒪᔭᕗᑦ. Tuesday-ᒧᐊᓂ ᓇᓂᔭᐅᓂᐊᓕᖅᑎᓪᓗᓄᒃ ᐅᓐᓄᒃᓴᒃᑯᑦ. ᑕᒃᐸᐅᖓ 6.5 hours ᐱᓱᓚᐅᖅᓯᒪᔪᒍᑦ. Maybe two, three steps-ᖃᕌᖓᓄᒃ ᑕᖃᐃᖅᓯᖅᐸᒃᖢᓄᒃ. ᐃᖏᓐᓇᓐᓄᒃ ᐃᒃᓯᕚᓕᖅᖢᓄᒃ ᐅᕙᓐᓄᑦ ᐅᖃᓚᐅᖅᑐᖅ ᐃᒪᓐᓇ, ᑐᖁᒍᕕᑦ ᓂᕆᓂᐊᖅᑎᒋᑦ. ᑕᕝᕘᓇ ᑕᐃᒪᐃᓕᓪᓗᓂ, ᑕᒫᓃᓪᓗᓂ, ᖁᕿᐅᑎᒥᒃ ᑎᒍᒥᐊᖅᖢᓂ. ᑕᐃᒪᓐᓇ ᐅᕙᓐᓄᑦ ᐅᖃᖅᖢᓂ. ᐊᒃᓱᐊᓗᒃ ᑕᕝᕘᓇ ᓴᐱᓕᓚᐅᖅᓯᒪᔪᖅ ᑐᖁᔪᒪᙱᓗᐊᒧᑦ. ᑕᕝᕘᓇ ᓴᐱᓕᓗᐊᒧᑦ ᕿᐊᖃᑎᒋᓚᐅᖅᓯᒪᔭᕋ. ᐅᖃᖅᐸᓵᖅᖢᖓ ᑐᖁᔪᒪᙱᕕᒡᔪᐊᖅᑐᖓ. ᐅᕝᕙ ᐃᒻᒥᓃᕈᒪᑲᑕᒃᑐᖓ. ᓂᕆᔭᐅᓂᐊᓕᖅᑐᖓ ᖃᐅᔨᒪᓕᖅᑐᖓ. ᐊᒻᒪ ᐅᖃᐅᑎᒋᓪᓗᒍ ᑐᖁᒐᓗᐊᕈᕕᑦ ᓂᕆᔾᔮᙱᑕᒋᑦ. ᑐᖁᐃᓐᓇᖃᑕᐅᓂᐊᕋᒪ ᖃᐅᔨᒪᓕᖅᖢᓄᒃ ᓇᓂᔭᐅᑦᓵᙱᑦᑐᖅ. ᐅᖃᓚᐅᖅᑐᖅ ᑐᖁᒍᒪᒎᖅ ᓂᕆᓂᐊᖅᑖᖓ ᐆᒪᓇᓱᖕᓂᐊᕋᒥ. ᐊᐱᕆᓚᐅᖅᓯᒪᖕᒥᔪᖅ ᖃᐅᔨᒪᓕᓗᐊᒧᑦ ᐃᖕᒥᓃᓕᒑᔪᖅ. ᑭᓱᒥᒃ ᑎᒍᒥᐊᕐᓂᐊᕐᒪᖔᑦ. ᓴᕕᓚᓚᐅᖅᑐᖓ, ᓴᕕᓚᑐᐃᓐᓇᕐᓗ. ᖁᕿᐅᑎ ᑎᒋᓪᓗᓂᐅᒃ. ᑕᐅᕗᖓ ᐃᒡᓕᓂᖅᐳᑦ ᑕᕝᕙ ᓴᖅᑭᔮᕆᐊᖅᑐᑯᓗᒃᑐᖅ. ᓴᖅᑭᔮᕆᐊᖅᑐᑯᓗᒃᖢᓂ. ᑕᕝᕘᓇ ᐃᒡᓕᓂᒃᑯᑦ ᓇᓯᑦᑕᖅᑐᕆᐊᓕᓚᐅᖅᓯᒪᔪᒍᑦ ᑎᒻᒥᓲᖅ ᑐᓴᖅᓴᐅᖏᓐᓇᖅᑐᐊᓘᓕᕐᒪᑦ. ᓴᖅᑭᑦᑐᓐᓇᙱᓪᓗᓂᓗ ᐳᔪᒧᑦ. ᑕᒃᐸᐅᖓ ᐳᖅᑐᔪᕈᓗᖕᒧᑦ ᑕᐃᔅᓱᒪᙵᑦ ᐅᐸᓚᐅᖅᑕᑦᑎᓐᓂ ᐳᒃᑭᓐᓂᖅᓵᖅᑐᕈᓗᒃ. ᐱᓱᓕᖅᖢᓄᒃ ᐱᖃᑎᒐ ᑕᐅᕙᐅᔭᖅ ᑕᐅᑐᒃᖢᒍ ᐅᕙᓐᓄᑦ ᕿᕕᐊᖅᐸᒃᑐᖅ. ᑕᒪᐅᖓ ᕿᕕᐊᖅᐸᒃᖢᓂ ᐅᕙᓐᓂᒃ ᓇᐅᑦᑎᖅᓱᖅᑐᖅ. ᐅᕝᕙ ᐱᓱᒡᒐᕕᒡᔪᐊᓕᖅᑯᒍ. ᑕᐃᑲᙵᑦ ᐅᔾᔨᕆᔭᕋ skidoo. ᓴᖅᑭᓚᐅᙱᓪᓗᓂ ᓱᓕ ᓂᐱᖃᙱᑦᑎᐊᖅᑐᖅ ᐃᒪᓐᓇᑦᑎᐊᖅ, ᓂᐱᖃᙱᑦᑐᖅᓯᐅᖅᑐᒍᑦ. ᑕᐃᒪ ᐱᖃᑎᒐ ᖁᕿᐅᓯᔭᖅᑐᖅ. ᑕᐃᑲᙵᑦ ᐅᔾᔨᕆᔭᕋ ᐃᒪᓐᓇ ᓱᒃᑲᙱᕕᒡᔪᐊᖅᑐᖅ, slow motion-ᖑᓂᕋᖅᑕᐅᔪᖅ. ᓴᖅᑭᓪᓗᓂᓗ ᓯᐅᑎᒃᑲᓗ ᐅᒃᑯᐃᖅᖢᑎᒃ ᐅᒃᐱᕈᓱᙱᓗᐊᒧᑦ. ᑲᐸᕕᒡᔪᐊᖅᖢᖓᓗ ᑕᐃᑲᓗ ᐳᑦᑐᐊᒡᒋᖅᑐᐊᓗᒃ ᖃᐅᔨᔭᕋ. ᐃᒪᓐᓇ ᐳᑦᑐᐊᒡᒋᑐᐃᓐᓇᖅᑐᖅ ᓂᓪᓕᑳᓪᓚᒃᑐᐊᓗᒃ. ᐱᖃᑎᒐᑦᑕᐅᖅ ᑲᐸᓗᐊᒧᑦ ᑕᒃᐸᐅᖓ ᖁᕿᕆᐊᖅᑐᖅ. ᑭᓱᒥᒃ ᖃᐅᔨᙱᑦᑐᒍᑦ ᐅᕝᕙ ᑲᐸᕕᒡᔪᐊᖅᖢᓂ. ᓴᖅᑭᑳᓪᓚᕕᒡᔪᐊᖅᖢᓂ ᑕᒃᐸᙵᑦᑕᐃᓐᓇᖃᓗ ᓂᐱᖃᙱᑦᑕᓗ. ᐱᖃᑎᒐ ᑕᐃᒪ ᖁᕿᕆᐊᖅᑐᖅ ᖃᐅᔨᓪᓗᒍ ᑕᐅᓄᙵᖅᖢᖓᓗ ᓴᕕᒃ ᑎᒍᒥᐊᕋᒃᑯ ᑕᐅᓄᙵᖅᖢᖓ ᐃᖕᒥᓃᖅᑐᖅ ᖃᐅᔨᓪᓗᒍ. ᓴᖅᑭᒻᒪᑦ ᐳᑦᑐᐊᒡᒋᕕᒡᔪᐊᓚᐅᖅᖢᓂ accident-ᖃᖅᑐᐊᓗᖏᓐᓂ. ᑕᐃᑲᙵᑦ accident-ᖃᖅᑎᓪᓗᒍ skidoo-ᕌᓗᖕᓂᒃ ᑕᑯᓚᐅᖅᑐᖓ. ᓱᒃᑲᓕᕕᒡᔪᐊᖅᑐᓂ, ᐃᒪᓐᓇ ᓱᒃᑲᓕᕕᒡᔪᐊᖅ. ᑕᐃᑲᙵᑦ ᐊᒃᓱᕈᑦᑎᐊᖅᖢᖓ ᐃᕆᐊᓛᓚᐅᖅᓯᒪᔪᖓ ᕿᐊᕙᓵᕋᒪ. ᐊᓕᐊᓇᐃᒍᓱᓚ. ᐅᒃᐱᕈᓱᙱᓚᐅᖅᓯᒪᔪᖓ ᓇᓂᔭᐅᑎᓪᓗᑕ. ᑕᐃᑰᓇ ᐅᔾᔨᕆᔭᕋ. ᐊᒃᓱᐊᓗᒃ ᐊᓕᐊᓇᐃᓚᐅᖅᓯᒪᔪᖅ ᓇᓂᔭᐅᔾᔮᕋᓱᒋᔪᓐᓃᖅᖢᑕ. ᑳᕕᒡᔪᐊᓕᖅᖢᑕ ᓇᓂᔭᐅᓚᐅᖅᓯᒪᔪᒍᑦ. ᑐᒃᓯᐊᕐᓂᖅ ᐅᒃᐱᕆᓕᓚᐅᖅᑕᕋ. ᑐᒃᓯᐊᕐᓂᖅ ᐊᒃᓱᒻᒪᕆᐊᓗᒃ ᐊᑐᖅᑐᖅ. ᑐᒃᓯᐊᖏᓐᓇᖃᑦᑕᓚᐅᖅᑐᒍᑦ ᖃᐅᑕᒫᑦ ᓂᕆᙲᓐᓇᖅᖢᓄᒃ ᓯᓂᑐᐃᓐᓇᖅᐸᒃᖢᓄᒃ. ᐊᒃᓱᐊᓗᒃ ᐊᓕᐊᓇᐃᓚᐅᖅᓯᒪᔪᖅ. ᑕᒪᔾᔭ ᐅᔾᔨᕆᔭᕋ ᑕᒃᐹᓃᑦᑎᓪᓗᒍ. ᐃᓚᖓ ᐅᔾᔨᕆᒻᒪᕆᙱᑕᕋ. ᖃᓄᕐᓗ ᒪᒃᑯᒃᑑᖃᑎᒋᔭᕐᓄᑦ ᐅᖃᐅᓯᒃᓴᖃᖅᐱᑦ ᐊᐅᓪᓚᖃᑦᑕᕐᓂᐅᑉ ᒥᒃᓵᓄᑦ? ᒪᒃᑯᒃᑑᖃᑎᒃᑲ ᐅᖃᐅᑎᔪᒪᔭᒃᑲ ᐊᐅᓪᓚᕐᓂᐊᓕᕌᖓᑕ ᐅᖃᖅᓯᒪᕙᒌᑦᑎᐊᖁᓪᓗᒋᑦ ᐊᖓᔪᖅᑳᖏᓐᓂᒃ. ᐊᐅᓪᓚᕐᓂᐊᓕᕌᖓᑕ ᐅᖃᖅᑳᖁᐃᓐᓇᐅᔭᖅᑕᒃᑲ ᓇᒧᙵᐅᓂᐊᕐᒪᖔᑦ. ᐅᖃᙱᑦᑐᐊᓘᓚᐅᕈᓗᐊᕋᒪ ᓇᒧᙵᐅᓂᐊᕐᒪᖔᑦ. ᐅᖃᖅᑳᖁᐃᓐᓇᐅᔭᖅᑕᒃᑲ ᓇᒧᙵᐅᓂᐊᕐᒪᖔᑦ ᓇᓗᓇᐃᑦᑎᐊᕐᓗᑎᒃ ᖃᐅᔨᒪᔭᐅᓂᐊᕐᒪᑕ. ᐸᕐᓇᒃᓯᒪᕙᒌᑦᑎᐊᕐᓗᑎᒃ, ᐅᖅᑰᓴᑦᑎᐊᕐᓗᑎᒃ, ᓈᒻᒪᑦᑎᐊᖅᑐᓂᒃ ᓇᒃᓴᕐᓗᑎᒃ. ᐊᒻᒪᓗ ᑕᖁᐊᙱᑦᑎᐊᕐᓗᑎᒃ ᒪᑯᐊ ᓯᕙ ᐃᒪᐃᑦᑐᕈᔪᐃᑦ ᐅᖃᐅᑎᐅᓚᐅᕋᒪ ᓄᖑᓴᕋᐃᒻᒪᑕ. ᑕᖁᐊᙱᑦᑎᐊᕐᓗᑎᒃ ᐃᓄᒃᓯᐅᑎᓂᓪᓗ ᑐᒃᑐᓂᒃ ᑕᒪᒃᑯᓂᖓ ᓇᒃᓴᕐᓗᑎᒃ ᓈᒻᒪᑦᑎᐊᖅᑐᓂᒃ ᓇᒃᓴᖃᑦᑕᖁᔭᒃᑲ. ᐊᒻᒪ ᐅᖃᖅᓯᒪᕙᒌᖃᑦᑕᖁᓪᓗᒋᑦ ᐊᓐᓄᕌᑦᑎᐊᖅᓯᒪᓗᑎᒃ. ᐊᒻᒪ ᓱᕋᐅᑎᒑᖓᑕ ᐊᑕᐅᓰᓐᓇᕐᒦᖃᑦᑕᖁᔭᒃᑲ. ᑕᐃᒪᓐᓇ ᓇᒧᑐᐃᓐᓇᖅ ᐱᓱᖃᑦᑕᖁᙱᑕᒃᑲ ᑕᒡᕙᓂ ᓱᕋᐅᑎᕝᕕᒋᔭᖓᓂᒃ ᓇᓂᔭᐅᓵᓕᓂᐊᕐᒪᑕ. ᐊᒻᒪ ᖃᐅᔨᒪᔭᐅᓂᐊᕐᒪᑕ ᓇᒧᙵᐅᖕᒪᖔᑕ ᐅᖃᐅᑎᕙᒌᖃᑦᑕᖁᔭᒃᑲ ᐊᖓᔪᖅᑳᖏᓐᓂᒃ.